ᱤᱭᱩᱴᱩᱵᱽ ᱪᱮᱱᱮᱞ ᱦᱚᱸ ᱛᱟᱦᱮᱱᱟ ᱥᱩᱠᱩᱞᱟᱞ ᱯᱷᱤᱞᱢ ᱯᱨᱚᱰᱟᱠᱥᱚᱱ᱾ ᱞᱤᱨᱤᱠᱥ ᱨᱮ ᱢᱮᱱᱟᱜ ᱠᱤᱱᱟ ᱥᱩᱠᱩᱞᱟᱞ ᱛᱤᱨᱤᱭᱟ᱾ ᱥᱤᱝᱜᱟᱨ ᱞᱮᱠᱟᱛᱮ ᱢᱮᱱᱟᱜ ᱠᱤᱱᱟ ᱥᱩᱠᱩᱞᱟᱞ ᱛᱤᱨᱤᱭᱟ ᱮᱱᱰ ᱪᱟᱸᱫᱽᱱᱤ ᱯᱟᱲᱤ ᱢᱟᱹᱭ ᱛᱟᱹᱠᱤᱱ᱾ ᱟᱠᱴᱚᱨ ᱞᱮᱠᱟᱛᱮ ᱢᱮᱱᱟᱜ ᱠᱤᱱᱟ ᱢᱚᱱᱴᱩ ᱵᱤᱨᱣᱟᱞᱤ, ᱨᱤᱭᱟ ᱦᱚᱨᱚ ᱢᱟᱹᱭ ᱛᱟᱹᱠᱤᱱ᱾ ᱮᱰᱤᱴᱤᱝ ᱨᱮ ᱢᱮᱱᱟᱜ ᱠᱤᱱᱟ ᱵᱤᱱᱳᱫ ᱥᱤᱝᱠᱩ᱾ ᱫᱩᱨᱟᱹᱝ ᱧᱩᱛᱩᱢ ᱛᱟᱦᱮᱱᱟ ᱚᱠᱚᱱ ᱠᱚᱞᱮᱡᱽ ᱠᱚᱨᱮ᱾ ᱛᱚ ᱱᱤᱭᱟᱹ ᱵᱷᱤᱰᱤᱭᱳ ᱵᱚᱱ ᱧᱮᱞ ᱥᱟᱱᱟᱣ ᱛᱟᱦᱮᱱ ᱫᱚ ᱰᱤᱥᱠᱨᱤᱯᱥᱚᱱ ᱞᱤᱝᱠ ᱢᱮᱱᱟᱜᱼᱟ, ᱱᱚᱣᱟ ᱠᱚᱢᱤᱥᱚᱱ ᱵᱷᱤᱰᱤᱭᱳ ᱛᱟᱦᱮᱱᱟ᱾ ᱚᱠᱚᱱ ᱠᱚᱞᱮᱡᱽ ᱢᱟᱹᱭ, ᱚᱠᱚᱱ ᱠᱚᱞᱮᱡᱽ ᱨᱮ, ᱚᱠᱚᱱ ᱠᱚᱞᱮᱡᱽ ᱠᱚᱨᱮᱢ ᱯᱟᱲᱦᱟᱜ ᱠᱟᱱᱟ? ᱤᱭᱩᱴᱩᱵᱽ ᱪᱮᱱᱮᱞ ᱦᱚᱸ ᱛᱟᱦᱮᱱᱟ ᱥᱤᱝᱠᱩ ᱵᱟᱹᱵᱩ ᱯᱨᱚᱰᱟᱠᱥᱚᱱ᱾ ᱞᱤᱨᱤᱠᱥ ᱨᱮ ᱢᱮᱱᱟᱜ ᱠᱤᱱᱟ ᱢᱤᱥᱴ ᱦᱚᱨᱤᱭᱟᱥ ᱥᱤᱝᱠᱩ ᱛᱟᱹᱠᱤᱱ᱾ ᱥᱤᱝᱜᱟᱨ ᱞᱮᱠᱟᱛᱮ ᱢᱮᱱᱟᱜ ᱠᱤᱱᱟ ᱠᱮᱰᱤ ᱵᱟᱜᱮ, ᱵᱷᱟᱨᱚᱛᱤ ᱯᱩᱨᱛᱤ ᱢᱟᱹᱭ ᱛᱟᱹᱠᱤᱱ᱾ ᱟᱠᱴᱚᱨ ᱞᱮᱠᱟᱛᱮ ᱢᱮᱱᱟᱜ ᱠᱤᱱᱟ ᱜᱚᱬᱮᱥ ᱜᱳᱞᱟᱯᱤ, ᱤᱥᱩᱵᱟᱬᱤ ᱠᱤᱱ ᱮᱰᱤᱴᱤᱝ ᱛᱮ ᱵᱤᱱᱳᱫ ᱥᱤᱝᱠᱩ ᱛᱟᱹᱠᱤᱱ᱾ ᱫᱩᱨᱟᱹᱝ ᱧᱩᱛᱩᱢ ᱛᱟᱦᱮᱱᱟ ᱟᱯᱮ ᱦᱟᱛᱩ ᱢᱟᱜᱮ ᱯᱚᱨᱚᱵᱽ ᱨᱮ᱾ ᱛᱚ ᱱᱤᱭᱟᱹ ᱵᱷᱤᱰᱤᱭᱳ ᱵᱚᱱ ᱧᱮᱞ ᱥᱟᱱᱟᱣ ᱛᱟᱦᱮᱱ ᱫᱚ ᱰᱤᱥᱠᱨᱤᱯᱥᱚᱱ ᱞᱤᱝᱠ ᱢᱮᱱᱟᱜᱼᱟ᱾ ᱱᱤᱭᱟᱹ ᱫᱚ ᱯᱨᱳᱢᱳ ᱵᱷᱤᱰᱤᱭᱳ ᱞᱮᱠᱟᱛᱮ ᱦᱤᱡᱩᱜ ᱠᱟᱱᱟ᱾